ꓠꓬꓲꓸ ꓟꓶꓼ ꓘꓶꓽ ꓜꓲꓼ ꓓꓴ ꓙꓵꓹ ꓗꓪˍ ꓟꓲ ꓕꓱ ꓡꓱ ꓕꓲ ꓠꓲꓹ ꓕꓲ ꓪꓺꓼ ꓐꓰ ꓣꓳ ꓪꓴ-ꓢ ꓕꓯ ꓫꓱꓸ ꓖꓶ ꓟꓶˍ ꓬꓲ ꓐꓯ ꓘꓶꓽ ꓗꓪ ꓐꓰˍ ꓟꓲ ꓢꓳꓸ ꓙ ꓡꓯꓽ ꓘꓳ ꓟꓴ ꓪ ꓠꓬꓲ ꓮꓽ ꓘꓶꓹ ꓠꓲꓹ ꓗꓪ ꓫꓵˍ ꓥ꓿ ꓠꓬꓲꓸ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓠꓽ ꓐꓯˍ ꓟ ꓟꓸ ꓟꓲ ꓗꓪ ꓐꓰ ꓪꓴꓸ ꓔꓴ ꓢꓲ ꓙ ꓡꓯꓽ ꓘꓳ ꓓꓴ ꓥ ꓪ꓿ ꓠꓽ ꓐꓯˍ ꓟ ꓕꓱ ꓟ ꓠꓬ ꓮꓸ ꓫꓵ ꓔꓯ ꓐꓯ ꓔꓬ ꓥ ꓐꓯ ꓔ ꓠꓽ ꓠꓲ ꓫꓵꓽ ꓠꓬꓲ ꓕꓲ ꓠꓬꓲ ꓠꓽ ꓐꓯˍ ꓟ ꓬꓲ ꓚꓰꓹ ꓪꓴꓸ ꓕꓳ ꓶ 2 ꓕꓱ 3 ꓝꓲꓸ ꓗꓪ ꓪꓴ-ꓢ ꓡꓰ ꓚꓰꓼ ꓟꓲꓽ ꓮꓽ ꓙꓵ ꓠꓬ ꓛꓳꓽ ꓠꓬꓲ ꓗꓪ ꓚꓰꓼ ꓓꓳ ꓡꓰ ꓪ꓿ ꓛꓳꓽ ꓠꓬꓲ ꓗꓪ ꓠꓬ ꓞꓳ ꓤ ꓐꓰ ꓧꓪꓽ ꓤ ꓐꓬꓽ ꓤ ꓔꓯ ꓚꓰꓼ ꓔ ꓡꓳ꓿ ꓫꓵꓽ ꓠꓬꓲ ꓕꓲ ꓠꓬꓲ ꓗꓪ ꓪꓴ-ꓢ ꓠꓽ ꓢꓲ ꓠꓬꓲ ꓶꓼ ꓥꓳꓽ ꓙꓱꓽ ꓖꓶˍ ꓡꓳ꓿ ꓬꓲ ꓡꓰ ꓚꓰꓼ ꓔ ꓟ ꓔꓯ ꓶꓼ ꓥꓳꓽ ꓙꓱꓽ ꓖꓶˍ ꓡꓳ ꓐꓰ ꓐꓳ ꓔ ꓡꓳ꓿ ꓖꓳ ꓠꓬꓲ ꓠꓴ ꓪꓽ ꓥ ꓟꓲ ꓪꓴ-ꓢ ꓤ ꓠꓱ ꓐꓴ ꓠꓬ ꓪꓴ-ꓢ ꓠꓽˍ ꓟ ꓦꓬꓼ ꓠꓬꓲ ꓕꓱ ꓟ ꓔꓯ ꓛꓳ ꓢꓲ ꓠꓽ ꓐꓰ ꓮꓽ ꓠꓱ ꓗꓪ ꓟ ꓬꓲ-ꓢꓷ-ꓡꓰ ꓡ ꓞꓳ ꓔꓯ ꓕꓱ ꓡꓱ ꓐꓯ ꓖꓶˍ ꓟ ꓥ ꓪ꓿ ꓕꓱ ꓟ ꓠꓬ ꓓꓳ ꓙꓰ ꓕꓳ ꓶ 20 ꓕꓱ 10 ꓝꓲꓸ ꓗꓪ ꓛꓳꓽ ꓠꓬꓲ ꓗꓪ ꓛꓲ ꓠꓬ ꓠꓴ ꓪꓽ ꓚꓲꓸ ꓛꓬ ꓐꓱ ꓶ ꓟꓲꓽ ꓬꓲꓻ ꓤ꓾ ꓫꓵꓽ ꓠꓬꓲ ꓕꓲ ꓠꓬꓲ ꓟ ꓠꓬ ꓠꓽ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓠꓬꓲ ꓠꓬꓲꓸ ꓟꓲ ꓕꓱ ꓗꓪ ꓵ ꓠꓲꓹ ꓫꓵˍ ꓟ ꓠꓬ ꓡꓱꓽ ꓬꓰ ꓕꓳ ꓶ 25 ꓕꓱ 1 ꓝꓲꓸ ꓗꓪ ꓐꓰ 7 ꓝꓲꓸ ꓗꓪ ꓛꓲ ꓥꓪ ꓠꓲ ꓵ ꓩꓴ ꓡ ꓥꓳ꓿ ꓡꓱꓽ ꓬꓰ 25 ꓕꓱ 1 ꓝꓲꓸ 7 ꓝꓲꓸ ꓗꓪ ꓛꓲ ꓢꓲ ꓠꓹ ꓪꓽ ꓚꓲ ꓗꓪ ꓬꓰ-ꓧꓳ-ꓧꓪ ꓡꓰ ꓟꓳ-ꓫꓲ ꓔꓯ ꓬꓲ-ꓢꓷ-ꓡꓰ ꓡ ꓞꓳ ꓔꓯ ꓕꓱ ꓡꓱ ꓐꓯ ꓖꓶ꓿ ꓠꓴ ꓪꓽ ꓠꓬ ꓬꓰ-ꓧꓳ-ꓧꓪ ꓥꓪ ꓡꓰ ꓠꓴ ꓪꓽ ꓔꓯ ꓖꓶ ꓙ ꓟꓴˍ ꓟ ꓟꓵꓽ ꓗꓪ ꓛꓲ ꓬꓰˍ ꓕꓯ ꓬꓰ-ꓧꓳ-ꓧꓪ ꓥꓪ ꓐꓱ ꓶ ꓟꓵꓽ ꓠꓽ ꓘꓳꓼ ꓝꓰꓹ ꓔ ꓠ ꓗꓹ ꓡꓳ꓿ ꓠꓴ ꓪꓽ ꓠꓬ ꓦ ꓟꓲ ꓛꓳꓽ ꓘꓳꓼ ꓬꓰ ꓢꓲ ꓛꓱꓼ ꓡꓱꓼ ꓐꓱ ꓫꓬꓼ ꓡꓰ ꓢꓲ ꓶꓼ ꓫ ꓠ ꓗꓹ ꓡꓳ꓿ ꓖꓳ ꓡꓱ ꓥ ꓟꓲ ꓫꓵꓽ ꓘꓳꓼ ꓕꓲ ꓘꓳꓼ ꓗꓪ ꓠꓬ ꓟꓵꓽ ꓔꓯ ꓬꓰ-ꓧꓳ-ꓧꓪ ꓥꓪ ꓐꓱ ꓶ ꓠꓽ ꓝꓲ꓿ ꓖꓳ ꓕꓲ ꓘꓳꓼ ꓗꓪ ꓮꓸ ꓫꓵˍ ꓟꓲ ꓕꓽ ꓔꓶ꓾ ꓛꓱꓼ ꓡꓱꓼ ꓐꓱ ꓔꓯˍ ꓟꓲ ꓕꓽ ꓫꓬꓼ ꓡꓰ꓿ ꓟꓵꓽ ꓔꓯ ꓕꓲ ꓘꓳꓼ ꓡꓱꓸꓼ ꓠꓽ ꓝꓲ ꓠ ꓗꓹ ꓠꓬꓲ ꓬꓲ ꓟꓶ ꓣꓱꓻ ꓡ ꓟ ꓜꓻ ꓐꓰ ꓟꓽ ꓫꓬꓼ ꓡꓲꓸ ꓔ ꓟ ꓛꓱꓼ ꓡꓱꓼ ꓐꓱ ꓗꓪ ꓓꓱꓼ ꓡ ꓟ ꓛꓱꓼ ꓡꓱꓼ ꓢꓶꓽ ꓕꓽ ꓫ꓿ ꓠꓽ ꓘꓳꓼ ꓗꓪ ꓓꓱꓼ ꓡ ꓟ ꓜꓽ ꓪꓳꓽ ꓡꓳ ꓪꓳꓽ ꓠꓬ ꓠꓴ ꓪꓽˍ ꓐꓰ ꓠꓴ ꓪꓽ ꓚꓳ ꓑꓸ ꓚꓳ ꓟ ꓐꓴˍ ꓐꓰ ꓪꓽ ꓜꓽ ꓐꓴˍ ꓐꓰ ꓠꓴ ꓪꓽ ꓗꓳꓹ ꓡꓳ ꓗꓪ ꓞꓳ ꓬꓯꓼ ꓟꓴ ꓔꓬ ꓢꓴ ꓐꓴˍ ꓐꓰ ꓠꓴ ꓪꓽ ꓟꓵꓽ ꓗꓪ ꓦꓵꓻ ꓙꓱꓽ ꓠꓱꓸ ꓙꓱꓽ ꓜꓽ ꓓꓴ ꓥ ꓡꓳ꓿ ꓕꓱ ꓟ ꓠꓬ ꓮꓽ ꓠꓱ ꓙꓵꓽ ꓗ ꓦꓬꓼ ꓠꓬꓲ ꓠꓯꓸꓼ ꓗꓪ ꓟꓳ-ꓫꓲ ꓦꓬꓼ ꓠꓬꓲ ꓗꓪ ꓪꓴ-ꓢ ꓡꓰ ꓬꓲ-ꓢꓷ-ꓡꓰ ꓡ ꓞꓳ ꓔꓯ ꓐꓯ ꓖꓶˍ ꓟ ꓕꓲ ꓚꓱꓹ ꓥ ꓡꓳ꓿ ꓠꓴ ꓪꓽ ꓘꓶꓸ ꓠꓽ ꓟꓵꓽ ꓗꓪ ꓛꓲ ꓕꓯ ꓠꓴ ꓪꓽ ꓠꓬ ꓛꓳꓽ ꓘꓳꓼ ꓗꓪ ꓛꓲ ꓦ ꓟꓲ ꓣꓱꓽ꓿ ꓖꓳ ꓖꓶ ꓫꓵꓽ ꓘꓳꓼ ꓕꓲ ꓘꓳꓼ ꓟ ꓠꓽ ꓠꓲ ꓠꓴ ꓪꓽ ꓕꓽ ꓬꓲ ꓟꓽ ꓪꓴꓸ ꓠꓽ ꓠꓬ ꓝꓲ꓾ ꓠꓴ ꓪꓽ ꓖꓶ ꓪꓴꓽ ꓧꓶ ꓠꓽ ꓦ ꓟꓲ ꓖꓶ ꓪꓴꓽ ꓧꓶ ꓠꓽ ꓝꓲ ꓫꓵꓽ ꓘꓳꓼ ꓗꓪ ꓫꓬꓼ ꓟꓲ ꓬꓰ ꓟꓽ ꓓ ꓐꓰ ꓐꓯꓳ꓿ ꓖꓳ ꓗꓪ ꓬꓲ ꓟꓶ ꓣꓱꓻ ꓡ ꓟ ꓢꓷꓸ ꓢꓶꓽ ꓤ ꓓꓱꓼ ꓡ ꓟ ꓘꓶꓽ ꓢꓶꓽ ꓥ ꓡ ꓮꓽ ꓛꓬ ꓢꓶꓽ ꓥ ꓡ ꓕꓱ ꓫꓵꓽ ꓡꓰ ꓕꓽ ꓧꓹ ꓗ ꓞꓳ ꓬꓯꓼ ꓟꓴ ꓔꓬ ꓢꓴ ꓓꓵꓽ ꓓꓳ ꓢꓴ ꓐꓴ ꓧꓪꓽ ꓜꓽ ꓐꓬꓽ ꓜꓽ ꓐꓱ ꓶ ꓜꓽ ꓝꓲ ꓠꓴ ꓪꓽ ꓚꓲꓸ ꓛꓬ ꓠꓬ ꓕꓽ ꓧꓹ ꓜꓽ ꓐꓰ ꓕꓱ ꓡꓱ ꓐꓰ ꓪꓴ-ꓢ ꓡꓰ ꓠꓽ ꓘꓳꓼ ꓛꓳꓽ ꓘꓳꓼ ꓠꓬ ꓟꓲꓽ ꓬꓲꓻ ꓤ꓾ ꓫꓵꓽ ꓘꓳꓼ ꓠꓬ ꓠꓽ ꓐꓯˍ ꓟ ꓪꓴꓸ ꓡꓰ ꓟꓸ ꓩꓴ ꓡ ꓐꓷ꓿ ꓬꓲ ꓠꓬꓲ ꓔꓯ ꓐꓯ ꓥ ꓟꓲ ꓮꓽ ꓢꓳ ꓬꓲ ꓚꓰ ꓬꓲ ꓪꓴꓸ ꓕꓳ ꓶ ꓠꓬꓲꓽ ꓕꓱ ꓢ ꓝꓲꓸ ꓗꓪ ꓐꓯ ꓕꓯ ꓛꓳꓽ ꓠꓬꓲ ꓗꓪ ꓛꓲ ꓠꓬ ꓟꓲꓽ ꓬꓲꓻ ꓤ꓾ ꓫꓵꓽ ꓠꓬꓲ ꓕꓲ ꓠꓬ ꓠꓽ ꓐꓯ ꓠꓴ ꓟ ꓣꓳ ꓔꓯ ꓕꓱ ꓡꓱ ꓐꓯ ꓖꓶ ꓡ꓿ ꓕꓱ ꓟ ꓠꓽ ꓠꓲ ꓮꓽ ꓠꓱ ꓗꓪ ꓟ ꓙꓵꓽ ꓗ ꓦꓬꓼ ꓠꓬꓲ ꓗꓪ ꓥ ꓢꓲ ꓪꓴ-ꓢ ꓬꓲ ꓑ ꓫꓬꓼ ꓐꓴ ꓔꓯ ꓟꓽ ꓬꓰ ꓟꓽ ꓓ ꓟ ꓐꓯ ꓘꓶꓽ ꓕꓲ ꓟ ꓖꓶˍ ꓓꓴ ꓟ ꓥ ꓪ꓿ ꓠꓬꓲꓽ ꓚ ꓟꓲꓽ 36 ꓕꓱ 21 ꓝꓲ꓿ ꓠꓬꓲꓽ ꓚ ꓟꓲꓽ 36 ꓕꓱ ꓕꓲ ꓗꓪ 15 ꓝꓲꓸ ꓗꓪ ꓐꓰ 21 ꓝꓲꓸ ꓗꓪ ꓛꓲ ꓵ ꓠꓲ ꓕꓲ ꓕꓳ ꓤ ꓕꓲ ꓵ ꓓꓴ ꓥꓳ꓿ ꓠꓬꓲꓽ ꓚ ꓟꓲꓽ 36 ꓕꓱ 15 ꓝꓲ꓿ ꓬꓲ ꓪꓽ ꓒꓵꓽ ꓒ ꓐꓴ ꓬꓲ ꓧꓳꓽ ꓧꓪꓽ ꓪꓴ-ꓢ ꓬꓲ ꓑ ꓫꓬꓼ ꓐꓴˍ ꓐꓰ ꓬꓲ ꓪꓽ ꓦꓲ ꓔꓯ ꓙꓽ ꓗꓴ ꓠꓬꓲ ꓟꓽ ꓠꓽ ꓠ ꓬꓲ ꓟꓷꓽ ꓠꓷꓹ ꓝꓸ ꓢꓴ ꓝꓲ ꓩꓴ ꓡ ꓢꓲ ꓘꓶꓸ ꓖꓶˍ ꓡꓳ꓿ ꓖꓳ ꓡꓱ ꓥ ꓟꓲ ꓬꓲ ꓪꓽ ꓠꓬ ꓪꓴ-ꓢ ꓝꓲ ꓓꓴ ꓟꓷꓽ ꓠꓷꓹ ꓝꓸ ꓢꓴ ꓐꓴ ꓔꓯ ꓜꓲ ꓢꓲ ꓬꓲ ꓪꓽ ꓐꓯ ꓘꓶꓽ ꓔꓯˍ ꓟꓲ ꓟꓳꓻ ꓟꓽ ꓟꓵ ꓢꓲ ꓠꓬꓲ ꓪꓴ-ꓢ ꓐꓯ ꓘꓶꓽ ꓔꓯ ꓟꓽ ꓒꓵꓽˍ ꓠꓬꓲ ꓬꓲ ꓪꓽ ꓡꓲꓹ ꓙꓰ ꓚꓱꓹ ꓟꓽ ꓙꓳ ꓗꓪ ꓛꓲ ꓪꓴ-ꓢ ꓠꓲꓹ ꓟ ꓦꓶ ꓔꓴ ꓡ ꓡꓳ꓿ ꓖꓳ ꓡꓱ ꓠꓬ ꓬꓲ ꓪꓽ ꓔꓯ ꓔꓳꓹ ꓠꓹ ꓟ ꓬꓲꓻ ꓧꓳꓽ ꓧꓪꓽ ꓡꓰ ꓐ-ꓐꓲ-ꓡꓷ ꓪ ꓔꓲ ꓔꓯ ꓧꓳꓽ ꓔꓯꓹ ꓡ ꓢꓲ ꓜꓽ ꓖꓴ ꓡꓯꓸ ꓥ ꓟꓲ ꓜꓽ ꓟꓶ ꓡꓯꓸ ꓥ ꓟꓲ ꓞꓳ ꓟꓳꓽ ꓥ ꓟꓲ ꓟꓽ ꓫꓱꓸ ꓤ ꓜꓽ ꓢꓰꓼ ꓗꓷ ꓝꓲ ꓠꓹ ꓟ ꓪꓴ-ꓢ ꓡꓰ ꓬꓲ ꓪꓽ ꓔꓯ ꓠꓱ ꓐꓴ ꓘꓹ ꓠꓱ ꓜꓽ ꓡꓯꓼ ꓒꓯꓹ ꓗꓪ ꓡꓯꓼ ꓙꓱ ꓗꓷ ꓡꓳ꓿ ꓢꓲꓽ ꓫꓬ ꓦꓲ ꓠꓯꓸꓼ ꓗꓪ ꓛꓲˍ ꓟꓲ ꓬꓲ ꓪꓽ ꓔꓯ ꓖꓼ ꓙꓰ ꓢꓲ ꓢꓰꓼ ꓗꓷ ꓡꓳ꓿ ꓪꓴ-ꓢ ꓦꓲ ꓗꓪ ꓟ ꓣꓱꓽ ꓓꓴ ꓟꓴ ꓓꓴ ꓡꓳ ꓪꓴꓽ ꓪꓴꓽ ꓣꓳ ꓣꓳ ꓮꓽ ꓙꓵˍ ꓐꓰ ꓬꓲꓻ ꓧꓳꓽ ꓧꓪꓽ ꓦꓲ ꓗꓪ ꓟ ꓒꓵꓽ ꓶˍ ꓐꓰ ꓪ ꓔꓲ ꓒꓵꓽ ꓶ ꓪ ꓔꓲ ꓬꓲ ꓒꓵꓽ ꓶˍ ꓐꓰ ꓬꓲ ꓢꓲꓽ ꓒ ꓐꓴ ꓒꓵꓽ ꓶ ꓮꓽ ꓙꓵ ꓡꓰ ꓮꓽ ꓙꓵ ꓬꓲ ꓡꓰ ꓐ-ꓐꓲ-ꓡꓴ ꓡꓳ ꓒꓱ ꓗꓪ ꓡꓳꓽ ꓔꓯꓹ ꓙꓰˍ ꓡꓳ꓿ ꓬꓲ ꓪꓽ ꓡꓰ ꓪꓴ-ꓢ ꓦꓲ ꓔꓯˍ ꓟꓲ ꓛꓳ ꓗꓷ ꓢꓲ ꓙꓱ-ꓣꓴ-ꓢ-ꓡꓱ ꓚꓬꓹ ꓔꓯˍ ꓟꓲ ꓒꓬꓽ ꓗꓷ ꓠꓬꓲ ꓪ ꓔꓲ ꓙ ꓮꓽ ꓙꓵˍ ꓟꓲ ꓛꓳ ꓗꓷˍ ꓡꓳ꓿ ꓝꓮꓲ ꓠꓬ ꓒꓵꓽˍ ꓟ ꓖꓴꓽ ꓙꓴꓽ ꓮꓽ ꓙꓵ ꓔꓯ ꓐꓬ ꓡꓰ ꓝꓲˍ ꓡꓳ꓿ ꓢꓰꓼ ꓜꓰꓻ ꓡꓰ ꓢꓴ ꓔꓯ ꓠꓬ ꓐ-ꓐꓲ-ꓡꓶꓽ ꓗꓪ ꓡꓳꓽ ꓔꓯ ꓙꓰ ꓢꓲ ꓒ-ꓫ ꓗꓴꓷꓼ ꓪꓽ ꓠꓬꓲ ꓔꓴ ꓡ ꓗꓪ ꓛꓲ ꓪ ꓔꓲꓸˍ ꓐꓰ ꓬꓲ ꓤ ꓐꓴ ꓐꓱ ꓶ ꓚꓳ ꓑꓸ ꓬꓰ ꓝꓲˍ ꓡꓳ꓿ ꓖꓳ ꓡꓱ ꓠꓬ ꓬꓲ-ꓡꓲ-ꓟꓲ ꓗꓪ ꓐꓰ ꓬꓰ-ꓧꓳ-ꓧꓪ ꓡꓰ ꓠꓽ ꓘꓳꓼ ꓝꓰꓹ ꓔ ꓟ ꓡꓰ ꓐꓰ ꓟꓵꓽ ꓠꓬ 70 ꓘꓳꓼ ꓙꓬ ꓓꓶ ꓓꓶ ꓗꓷ ꓡꓰ ꓢꓲ ꓪꓴꓽ ꓧꓶ ꓠꓽ ꓟꓶ ꓡꓰˍ ꓡꓳ꓿ ꓕꓲ ꓗꓪ ꓬꓲ-ꓢꓷ-ꓡꓰ ꓡ ꓞꓳ ꓐꓴ ꓔꓯ ꓪꓴ-ꓢ ꓡꓰ ꓕꓱ ꓡꓱ ꓐꓯ ꓔ ꓥ ꓟꓲ ꓟꓵꓽ ꓟ ꓔꓯ ꓠꓬ 6 ꓘꓳꓼ ꓬꓲꓻ 7 ꓘꓳꓼ ꓗꓪ ꓕꓽ ꓬꓰ ꓐꓯ ꓔ ꓥ ꓟꓲ ꓪꓽ ꓠꓬ ꓟꓽ ꓠ ꓠꓹ ꓕꓱ ꓡꓱ ꓬꓰ ꓔꓬ ꓙꓳ꓿ ꓖꓳ ꓕꓯ ꓟꓷꓽ ꓠꓷꓹ ꓝꓸ ꓢꓴ ꓝꓲ ꓢꓲ ꓠꓲ ꓪꓴ-ꓢ ꓐꓯ ꓘꓶꓽ ꓗꓪ ꓪꓴ-ꓢ ꓡꓰ ꓕꓱ ꓡꓱ ꓟꓸ ꓔ ꓥ꓿ ꓬꓲ ꓪꓴꓸ ꓕꓯ ꓡꓱ ꓬꓲ ꓕꓳ ꓶ ꓗꓪ ꓥ ꓟꓲ ꓮꓽ ꓢꓳꓹ ꓣꓳ ꓵ ꓗꓷ ꓟ ꓓꓳ ꓙꓰ ꓕꓳ ꓶ ꓗꓪ ꓥ ꓟꓲ ꓖꓳ ꓡꓱ ꓟꓸ ꓔ ꓟ ꓔꓯ ꓕꓽ ꓟꓲ ꓡꓰ ꓟ ꓐꓰ ꓟꓷꓽ ꓠꓷꓹ ꓝꓸ ꓢꓴ ꓟꓬꓹ ꓣꓳ ꓝꓲ ꓩꓴ ꓗꓷ ꓥ ꓟꓲ ꓬꓲ ꓪꓽ ꓟꓽ ꓠ ꓠꓹ ꓙꓳ꓿ ꓮ ꓡꓲ ꓘꓶꓸ ꓖꓶˍ ꓥ ꓟꓲ ꓟꓽ ꓠ ꓠꓹ꓿ ꓖꓳ ꓡꓱ ꓠꓬꓲ ꓬꓲ ꓪꓽ ꓔꓯ ꓪꓴ-ꓢ ꓦꓶꓻ ꓡ ꓢꓲ ꓠꓬꓲ ꓐ-ꓐꓲ-ꓡꓶ ꓔꓯ ꓡꓵꓹ ꓔꓴ ꓩꓴ ꓡ ꓪ꓿ ꓐ-ꓐꓲ-ꓡꓶ ꓪ ꓔꓲ ꓠꓵ ꓐꓴ ꓘꓹ ꓠꓵ ꓤ ꓔꓯ ꓡꓵꓹ ꓔꓴ ꓩꓴ ꓡ ꓢꓲ ꓠꓬꓲ ꓙꓱ-ꓣꓴ-ꓢ-ꓡꓱ ꓗꓪ ꓓꓶꓽ ꓡ꓿ ꓙꓱ-ꓣꓴ-ꓢ-ꓡꓱ ꓗꓪ ꓓꓶꓽ ꓡ ꓢꓲ ꓠꓬꓲ ꓜꓽ ꓖꓴ ꓡꓯꓸ ꓐꓴ ꓜꓽ ꓟꓶ ꓡꓯꓸ ꓐꓴ ꓔꓯ ꓟꓽ ꓫꓱꓸ ꓤ ꓤ ꓢꓰꓼ ꓩꓴ꓾ ꓞꓳ ꓟꓳꓽ ꓔꓯ ꓟꓲ ꓢꓰꓼ ꓩꓴ꓾ ꓢꓰꓼ ꓜꓰꓻ ꓡꓰˍ ꓟ ꓮꓽ ꓙꓵ ꓠꓬ ꓚꓳ ꓑꓸ ꓧꓳꓽ ꓔꓯ ꓬꓰ ꓢꓲ ꓐ-ꓐꓲ-ꓡꓶ ꓟꓵꓽ ꓗꓪ ꓚꓳ ꓑꓸ 70 ꓘꓳꓼ ꓬꓰ ꓠ ꓗꓷ ꓡꓰ ꓓꓴ ꓟ ꓥ ꓪ ꓐꓰ ꓕꓱ ꓗꓪ ꓠꓬꓲꓽ ꓚ ꓟꓲꓽ ꓕꓳ ꓶ ꓠꓯꓸꓼ ꓗꓪ ꓣꓳ ꓵ ꓟꓳˍ ꓡꓳ꓿ ꓮꓸ ꓫꓵ ꓪꓴꓸ ꓠꓬꓲ ꓥ ꓡ ꓐꓯ ꓕꓯ ꓠꓬ ꓕꓱ ꓗꓪ ꓬꓲ ꓚꓰ ꓟ ꓠꓬ ꓟꓵꓽ ꓔꓯ ꓪꓴꓽ ꓧꓶ ꓟꓽ ꓠꓽ ꓝꓲˍ ꓟ ꓑꓶꓸ ꓓꓴ 21 ꓝꓲꓸ ꓗꓪ ꓠꓬꓲꓽ ꓚ ꓟꓲꓽ 36 ꓕꓱ 21 ꓝꓲꓸ ꓗꓪ ꓖꓳ ꓡꓱ ꓠꓬꓲ ꓬꓲ-ꓡꓲ-ꓟꓲ ꓗꓪ ꓐꓰ ꓬꓰ-ꓧꓳ-ꓧꓪ ꓡꓰ ꓠꓽ ꓘꓳꓼ ꓝꓰꓹ ꓔ ꓟ ꓡꓰ ꓐꓰ ꓟꓵꓽ ꓠꓬ 70 ꓘꓳꓼ ꓙꓬ ꓓꓶꓽ ꓓꓶꓽ ꓗꓷ ꓡꓰ ꓢꓲ ꓪꓴꓽ ꓧꓶ ꓠꓽ ꓟꓶ ꓡꓰꓳ꓿ ꓬꓲ-ꓢꓷ-ꓡꓰ ꓐꓴ ꓠꓬ ꓟꓽ ꓠꓽ ꓝꓲˍ ꓕꓯ ꓪꓴ-ꓢ ꓡꓰ ꓠꓽ ꓟꓶ ꓡꓰ ꓝꓲ ꓠꓹ ꓟ ꓪꓴꓸ ꓗꓪ ꓦ ꓟꓲ ꓬꓰ ꓢꓴ ꓟꓽ ꓙꓳ ꓗꓪ ꓛꓲ ꓢꓳ ꓚꓳ ꓑꓸ ꓢꓳ ꓬꓯꓼ ꓧꓳꓽ ꓢꓳ ꓔꓯ ꓣꓱꓽ ꓙ ꓢꓴ 70 ꓘꓳꓼ ꓬꓰ ꓠ ꓗꓷ ꓡꓰˍ ꓟ ꓠꓬ ꓮꓸ ꓫꓵ ꓪꓴꓸ ꓠꓬꓲ ꓥ ꓡ ꓐꓯ ꓕꓯ ꓠꓬ ꓟꓵꓽ ꓔꓯ ꓠꓽ ꓘꓳꓼ ꓕꓱ ꓟ ꓟꓽ ꓠꓽ ꓖꓶˍ ꓟ ꓑꓶꓸ ꓓꓴ 70 ꓘꓳꓼ ꓐꓲ ꓡꓰˍ ꓟ ꓑꓶꓸ ꓓꓴ ꓪꓴ-ꓢ ꓦꓶꓻ ꓡ ꓢꓲ ꓬꓲ ꓖꓳ ꓡꓱ ꓐ-ꓐꓲ-ꓡꓶ ꓗꓪ ꓡꓳꓽ ꓔꓯꓹ ꓙꓰ ꓙꓳˍ ꓟ ꓒꓵꓽ ꓶ ꓮꓽ ꓙꓵ ꓡꓳꓽ ꓔꓯꓹ ꓙꓰˍ ꓟ ꓦꓬꓼ ꓠꓬꓲ ꓕꓱ ꓡꓱ ꓔꓳꓹ ꓜꓳꓽˍ ꓐꓷ꓿ ꓕꓱ ꓟ ꓠꓽ ꓬꓲ-ꓢꓷ-ꓡꓰ ꓐꓴ ꓮꓽ ꓠꓱ ꓗꓪ ꓚꓵ ꓚꓵ ꓔꓳꓹ ꓜꓳꓽ ꓗꓷˍ ꓟ ꓐꓳ ꓗꓷ ꓔ ꓟ ꓟꓸ ꓟꓲ ꓕꓲ ꓟ ꓥ ꓡꓳ꓿ ꓖꓳ ꓟ ꓡꓰ ꓐꓰ ꓕꓲ ꓡꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓠꓬꓲꓸ ꓟꓲ ꓣꓳ ꓘꓴ ꓜꓲ ꓞꓳ ꓦꓬꓼ ꓠꓬꓲ ꓗꓪ ꓡꓳꓸ ꓠꓬ ꓕꓯ ꓥ ꓟꓲ ꓬꓲ ꓖꓳ ꓡꓱ ꓥꓳ꓿ ꓮ ꓡꓲꓳ ꓐꓯ ꓠꓬ ꓮꓽ ꓠꓱ ꓗꓪ ꓟ ꓪꓴ-ꓢ ꓑ ꓫꓬꓼ ꓐꓯˍ ꓟ ꓠꓬ ꓬꓲ-ꓢꓷ-ꓡꓰ-ꓡ ꓞꓳ ꓥ ꓢꓲ ꓮ-ꓐ-ꓡ-ꓦ ꓞꓲꓼ ꓤ ꓡꓯꓹ ꓤ ꓬ-ꓗꓴ ꓬꓲ ꓪꓴ-ꓢ꓾ ꓮ-ꓐ-ꓡ-ꓦ ꓬꓲ ꓪꓴ-ꓢ꓾ ꓬꓲ-ꓢ ꓬꓲ ꓪꓴ-ꓢ ꓐꓰ ꓘꓴꓻ ꓔꓬ ꓢꓴ꓿ ꓟꓴꓽ ꓗꓪ ꓟꓲ ꓠꓯ ꓚꓰꓼ ꓢꓴ ꓐꓹ ꓐ ꓪꓴ-ꓢ ꓔꓯ ꓮꓽ ꓐꓽ ꓐꓹ ꓐ ꓘꓴꓻ ꓔꓬ ꓢꓴ꓿ ꓪꓴ-ꓢ ꓤ ꓠꓱ ꓕꓲ ꓜꓴꓻ ꓟ ꓬꓲ-ꓢꓷ-ꓡꓰ-ꓡ ꓞꓳ꓾ ꓦꓲ-ꓐꓬꓱ-ꓡ ꓞꓳ ꓕꓲ ꓜꓴꓻ ꓟ ꓥ ꓪ꓿ ꓕꓲ ꓜꓴꓻ ꓟ ꓔꓯ ꓠꓬ ꓛꓳ ꓠꓹ ꓟ ꓙꓵꓽ ꓚꓱꓹ ꓙꓵꓽ ꓗ ꓮꓽ ꓙꓵ ꓟꓸ ꓔ ꓖꓴ ꓪ꓿ ꓘꓶꓸ ꓖꓶ ꓢꓴ ꓬꓲꓼ ꓠꓬꓲꓸ ꓖꓶ ꓢꓴˍ ꓟꓲ ꓟꓷꓽ ꓠꓷꓹ ꓝꓸ ꓒ ꓮꓽ ꓟꓬꓹ ꓖꓶ ꓔ ꓡꓳ꓿ ꓖꓳ ꓡꓱ ꓥ ꓟꓲ ꓬꓲ ꓪꓽ ꓟꓽ ꓠ ꓠꓹ ꓟ ꓑꓶꓸ ꓓꓴ ꓪꓴ-ꓢ ꓦꓶꓻ ꓠꓲꓹ ꓬꓯꓼ ꓡ ꓢꓲ ꓢꓰꓼ ꓠ ꓔ ꓟ ꓢꓰꓼ ꓩꓴ ꓖꓶ꓾ ꓦꓲ ꓮꓽ ꓙꓵ ꓛꓴ ꓪꓴꓻ ꓖꓶ꓾ ꓒꓵꓽ ꓶ ꓮꓽ ꓙꓵ ꓢꓳ ꓡꓯꓼ ꓒꓯꓹ ꓗꓪ ꓡꓳꓽ ꓔꓯꓹ ꓬꓰ ꓢꓳ ꓚꓳ ꓑꓸ 70 ꓘꓳꓼ ꓬꓰ ꓠ ꓗꓷ ꓡꓰ ꓓꓴ ꓟ ꓥ ꓐꓷ꓿ ꓠꓬꓲꓸ ꓟꓲ ꓣꓳ ꓘꓴ ꓜꓲ ꓞꓳ ꓥ ꓟꓲ ꓮ ꓟꓶ ꓠꓬ ꓘꓴ ꓜꓲ ꓞꓳ ꓐꓴ ꓠꓬ ꓣꓱꓽ ꓛꓰ ꓦꓬꓼ ꓠꓬꓲ ꓗꓪ ꓟ ꓘꓴ ꓜꓲ ꓞꓳ 50 ꓠꓬꓲ ꓑꓮꓲ ꓦꓬꓼ ꓠꓬꓲ ꓗꓪ ꓐꓰ ꓕ ꓑꓳꓸ ꓟ ꓠꓬ ꓘꓴ ꓜꓲ ꓞꓳ ꓦꓬꓼ ꓠꓬꓲ꓿ ꓘꓴ ꓜꓲ ꓞꓳ ꓦꓬꓼ ꓠꓬꓲ ꓕꓱ ꓟ ꓠꓬ ꓣꓱꓽ ꓛꓰ ꓙꓵꓽ ꓗ ꓕꓲ ꓡꓶꓸ ꓟ ꓠꓬ ꓗꓳꓸ ꓙꓰ ꓪ꓿ ꓙꓵꓽ ꓗ ꓠꓬ ꓟꓳ-ꓫꓲ ꓗꓪ ꓐꓰ ꓗꓳ ꓓꓱ ꓔꓲꓹ ꓖꓶ ꓢꓴ ꓬꓳ-ꓦ ꓗꓪ ꓛꓲ ꓥ ꓡꓳ꓿ ꓖꓳ ꓡꓱ ꓥ ꓟꓲ ꓣꓱꓽ ꓛꓰ ꓦꓬꓼ ꓠꓬꓲ ꓠꓬ 50 ꓠꓬꓲ ꓑꓮꓲ ꓗꓪ ꓐꓰ ꓠꓬꓲꓸ ꓟꓲ ꓣꓳ ꓦꓬꓼ ꓠꓬꓲ ꓗꓪ ꓛꓲ ꓣꓱꓽ ꓛꓰ ꓦꓬꓼ ꓠꓬꓲ ꓥ ꓪ꓿ ꓠꓬꓲꓸ ꓟꓲ ꓣꓱꓽ ꓛꓰ ꓦꓬꓼ ꓠꓬꓲ ꓗꓪ ꓙꓵꓻ ꓔꓬ ꓢꓴ ꓪꓴ-ꓢ ꓤ ꓠꓱ ꓐꓴ ꓔꓯ ꓣꓳ ꓠꓹ ꓟ ꓢꓲ ꓒꓽ ꓦꓬꓼ ꓠꓬꓲ ꓠꓯꓸꓼ ꓗꓪ ꓠꓹ ꓟ ꓕꓱ ꓟ ꓠꓬ ꓡꓴꓽ ꓘꓹ ꓕꓳ ꓶ 24 ꓕꓱ 1 ꓝꓲꓸ ꓗꓪ ꓫꓵꓽ ꓠꓬꓲ ꓟ ꓬꓲ ꓪꓴꓸ ꓕꓲ ꓠꓬꓲ ꓗꓪ ꓢꓲ ꓒꓽ ꓬꓰ-ꓢꓴ ꓢꓯꓸ ꓡꓺꓳ ꓙꓳ꓿ ꓤ ꓟꓶ ꓤ ꓐꓴ ꓙꓰ ꓕꓱ ꓠꓬꓲ ꓥ ꓟꓲ ꓡꓱꓼ ꓜꓳ ꓬꓲ ꓖꓳꓽ ꓟꓳˍ ꓡꓳ ꓙꓳ꓿ ꓖꓳ ꓡꓱ ꓥ ꓟ ꓑꓶꓸ ꓓꓴ ꓮ ꓟꓶ ꓬꓰ-ꓢꓴ ꓙꓲ-ꓢꓴ ꓔꓯ ꓙꓵꓻ ꓢꓲ ꓘꓳ ꓣꓴ ꓢꓴ ꓐꓴ ꓠꓹ ꓟ ꓦꓬꓼ ꓠꓬꓲ ꓕꓱ ꓟ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓠꓽ ꓔꓬ ꓡꓳ꓿ ꓮꓽ ꓠꓱ ꓟꓴꓽ ꓗꓪ ꓟꓲ ꓠꓯ ꓚꓰꓼ ꓢꓲ ꓠꓲ ꓪꓴ-ꓢ ꓠꓹ ꓟ ꓫꓵꓽ ꓠꓬꓲ ꓔꓯ ꓣꓳꓽ ꓟꓽ ꓠꓽ ꓔꓬ ꓐꓰ ꓣꓳꓽ ꓙꓽ ꓜꓲꓼ ꓠ ꓔ ꓡꓳ꓿ ꓮꓸ ꓫꓵ ꓪꓴꓸ ꓠꓬꓲ ꓥ ꓡ ꓝꓲ ꓓꓴ ꓕꓳ ꓶ 20 ꓕꓱ 7 ꓝꓲꓸ ꓗꓪ ꓡꓳꓸ ꓠꓬꓹ ꓕꓯ ꓕꓶꓻ ꓡꓳ ꓬꓯꓼ ꓢꓴ ꓥ ꓟꓲ ꓫꓵꓽ ꓠꓬꓲ ꓟ ꓬꓲ ꓪꓴꓸ ꓕꓲ ꓠꓬꓲ ꓗꓪ ꓥꓪ ꓠꓴꓽ ꓠꓬ ꓑ ꓑ ꓦꓶꓹ ꓠꓹ ꓟ ꓜꓲꓼ ꓡꓯꓽ ꓘꓳˍ ꓕꓯ ꓜꓽ ꓖꓴ ꓡꓯꓸ ꓤ ꓬꓴ-ꓕꓲ-ꓘꓴ ꓟꓲ ꓔ ꓟ ꓕꓲ ꓣꓳ ꓠꓬ ꓢ ꓚ ꓦꓲ ꓗꓪ ꓚꓳꓸ ꓞꓰꓻ ꓡꓰˍ ꓥ ꓙꓳ꓿ ꓫꓵꓽ ꓠꓬꓲ ꓟ ꓬꓲ ꓪꓴꓸ ꓕꓲ ꓠꓬꓲ ꓐꓯ ꓠꓬ ꓬꓰ-ꓢꓴ ꓢꓯꓸ ꓡ ꓟ ꓦꓬꓼ ꓠꓬꓲ ꓖꓳ ꓕꓲ ꓠꓬꓲ ꓗꓪ ꓮꓽ ꓠꓱ ꓕꓶꓻ ꓡꓳ ꓬꓯꓼ ꓢꓴ ꓥ ꓟꓲ ꓢꓲ ꓒꓽ ꓒꓵꓽ ꓦꓶꓹ ꓠꓹ ꓟ ꓢꓲ ꓒꓽ ꓘꓶꓽ ꓫꓵꓽ ꓔꓯ ꓘꓳ ꓣꓴ ꓠꓹ ꓟ ꓜꓲꓼ ꓡꓯꓽ ꓘꓳˍ ꓥ꓿ ꓒꓳ-ꓡꓳ ꓠꓬ ꓗꓸ ꓠꓯꓸ ꓕꓲ ꓠꓬꓲ ꓙꓬ ꓐꓰ ꓬꓰ ꓠꓬꓲ ꓦꓬꓼ ꓔꓱꓹ ꓫꓵ ꓗꓪ ꓛꓲ ꓟꓸ ꓟꓲ ꓚ ꓟꓸ ꓖꓶˍ ꓕꓯ ꓜꓽ ꓖꓴ ꓡꓯꓸ ꓤ ꓬꓲꓼ ꓟꓶ ꓕꓳ ꓢꓲ ꓞꓰꓻ ꓡꓰꓳ ꓙꓳ꓿ ꓝꓲ ꓓꓴ ꓕꓳ ꓶ 16 ꓕꓱ 2 ꓝꓲ ꓠꓯꓸꓼ ꓗꓪ ꓡꓳꓸ ꓠꓬ ꓕꓯ ꓙꓱ-ꓣꓴ-ꓢ-ꓡꓱ ꓢꓴ ꓮꓽ ꓘꓶꓸ ꓦꓰꓼ ꓟꓷꓼˍ ꓟ ꓦꓬꓼ ꓠꓬꓲ ꓔꓳꓹ ꓜꓳꓽ ꓡ ꓕꓯ ꓘꓳ-ꓡꓱ-ꓕꓴ ꓢꓴ ꓔꓯ ꓒꓳ-ꓡꓳ ꓡꓰ ꓐꓯ ꓖꓶˍ ꓟ ꓠꓬ ꓡꓰ ꓐꓯˍ꓾ ꓥꓪ ꓡ ꓕꓯ ꓒꓴ ꓜꓲꓼ ꓡꓯꓽ ꓘꓳ ꓟꓽ ꓛꓲ ꓠꓹ ꓟ ꓫꓵꓽ ꓠꓬꓲ ꓟ ꓬꓲ ꓪꓴꓸ ꓕꓲ ꓠꓬꓲ ꓗꓪ ꓪꓴ-ꓢ ꓡꓰ ꓠꓴ ꓔꓯ ꓠꓴ ꓪꓽ ꓔꓯ ꓮ ꓡꓲ ꓶ ꓛꓳ ꓡ ꓝꓲˍ ꓠꓬ ꓖꓳ ꓡꓱ ꓙꓱ-ꓣꓴ-ꓢ-ꓡꓱ ꓗꓪ ꓦꓰꓼ ꓟꓷꓼ ꓦꓰꓼ ꓙꓬ ꓔꓬ ꓢꓴ ꓐꓱ ꓐꓱ ꓶ ꓫꓱꓸ ꓤ ꓓꓴ ꓟꓲꓽ ꓬꓰ ꓠꓹ ꓟ ꓫꓵꓽ ꓠꓬꓲ ꓟ ꓬꓲ ꓪꓴꓸ ꓕꓲ ꓠꓬꓲ ꓗꓪ ꓠꓴ ꓪꓽ ꓜꓲꓼ ꓡꓯꓽ ꓘꓳˍ ꓕꓯ ꓒꓴ ꓕꓱ ꓟ ꓥ ꓟꓲ ꓜꓲꓼ ꓔ꓿ ꓖꓳ ꓢꓲ ꓥꓪ ꓡ ꓕꓯ ꓪꓴꓸ ꓟ ꓔ ꓛꓲ ꓔꓯꓹ ꓓꓰ ꓗ ꓠꓴ ꓪꓽ ꓗꓳ ꓡꓳ ꓗꓪ ꓚꓬꓴ ꓥ ꓟꓲ ꓟꓲꓽ ꓙ ꓟꓲꓽ ꓡꓳꓸ ꓢꓴ ꓕꓲ ꓣꓳ ꓣꓳ ꓛꓳ ꓡ ꓢꓲ ꓠꓲ ꓙꓱ-ꓣꓴ-ꓢ-ꓡꓱ ꓗꓪ ꓔꓯꓹ ꓓꓰ ꓗ ꓥ ꓪ꓿ ꓪꓴꓸ ꓡꓰ ꓬꓰ ꓡꓯ ꓐꓯ ꓓꓴ ꓟ ꓫꓵꓽ ꓠꓬꓲ ꓟ ꓬꓲ ꓪꓴꓸ ꓕꓲ ꓠꓬꓲ ꓗꓪ ꓮꓽ ꓠꓱ ꓢꓴ ꓐꓴ ꓜꓲ ꓡꓯꓽ ꓘꓳˍ ꓟ ꓘꓳ-ꓡꓱ-ꓕꓴ ꓗꓪ ꓟ ꓬꓲꓼ ꓤ ꓠꓬꓲ ꓤ ꓐꓴ ꓥ ꓟꓲ ꓫꓱꓸ ꓤ ꓓꓴ ꓔꓲ ꓒꓴ ꓥ ꓠꓬ ꓫꓸ ꓢꓴ ꓔꓯ ꓬꓰ ꓙ ꓠꓹ ꓟ ꓔꓲꓸˍ ꓟ ꓥ ꓟꓲ ꓫꓵꓽ ꓠꓬꓲ ꓟ ꓬꓲ ꓪꓴꓸ ꓕꓲ ꓠꓬꓲ ꓗꓪ ꓜꓲ ꓡꓯꓽ ꓘꓳ ꓢꓲ ꓮꓽ ꓟ ꓔꓯ ꓪꓴ-ꓢ ꓡꓰ ꓮ ꓡꓲ ꓶ ꓛꓳ ꓡ ꓝꓲˍ ꓠꓬ ꓖꓳ ꓡꓱ ꓣꓱꓽ ꓙ ꓟꓳ ꓙ ꓟ ꓔꓳꓹ ꓙ ꓬꓰ ꓙ ꓟ ꓕꓱ ꓡꓱ ꓬꓰ ꓚꓰꓼˍ ꓐꓷ꓿ ꓕꓱ ꓡꓳ ꓬꓯꓼ ꓢꓴ ꓥ ꓟꓲ ꓢꓲ ꓒꓽ ꓬꓰ-ꓢꓴ ꓣꓳ ꓐꓱ ꓶ ꓫꓵꓻˍ ꓟ ꓔꓯ ꓓꓵꓽ ꓙ ꓛꓲ ꓡ ꓓꓴ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓬꓰ ꓚꓰꓼˍ ꓐꓷ꓿ ꓖꓳ ꓡꓱ ꓥ ꓟ ꓑꓶꓸ ꓓꓴ ꓖꓳ ꓕꓲ ꓦꓬꓼ ꓠꓬꓲ ꓗꓪ ꓐꓰ ꓕ ꓑꓳꓸ ꓠꓬ ꓠꓬꓲꓸ ꓟꓲ ꓣꓳ ꓮ ꓟꓶ ꓠꓬꓲꓸ ꓟꓲ ꓗꓪ ꓛꓲ ꓠꓬ ꓢꓲ ꓒꓽ ꓬꓰ-ꓢꓴ ꓢꓯꓸ ꓬꓲꓼ ꓡ ꓟ ꓦꓬꓼ ꓠꓬꓲ꓿ ꓮꓽ ꓠꓱ ꓞꓳ ꓟꓴꓽ ꓠꓲꓹ ꓐꓯ ꓠꓬ ꓠꓽ ꓦꓬꓼ ꓠꓬꓲ ꓕꓱ ꓡꓱ ꓐꓯˍ꓾ ꓠꓽ ꓦꓬꓼ ꓠꓬꓲ ꓖꓳ ꓟ ꓠꓽ ꓟꓽ ꓥ ꓪ꓿ ꓠꓬꓲꓸ ꓟꓲ ꓣꓳ ꓠꓽ ꓔꓬ ꓟ ꓠꓽ ꓢꓲ ꓒꓽ ꓦꓬꓼ ꓠꓬꓲ꓾ ꓢꓲ ꓒꓽ ꓬꓰ-ꓢꓴ ꓣꓳ ꓐꓱ ꓶ ꓫꓵꓻ ꓢꓲ ꓢꓯꓸ ꓬꓲꓼ ꓡ ꓟ ꓦꓬꓼ ꓠꓬꓲ ꓔꓯ ꓚꓵꓸ ꓟꓶ ꓠꓹ ꓟ ꓐꓱ ꓶ ꓠꓽ ꓔꓬ ꓫꓵꓽ ꓥ ꓪ ꓐꓰ ꓬꓲ ꓜꓲꓼ ꓐꓰ ꓙꓽ ꓜꓲꓼ ꓠ ꓗꓹ ꓡꓳ꓿ ꓕꓱ ꓗꓪ ꓵ ꓢꓲ ꓕꓱ ꓕꓳ ꓶ 9 ꓕꓱ 18 ꓝꓲꓸ 19 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓫꓴ-ꓫꓬ-ꓡꓳ ꓒꓱ ꓗꓪ ꓔꓬ ꓢꓴ ꓬꓲ-ꓢꓷ-ꓡꓰ ꓐꓴ ꓠꓬ 13 ꓠꓬꓲˍ ꓐꓰ 14 ꓠꓬꓲ ꓗꓪ ꓛꓲ ꓛꓳꓽ ꓙꓳ ꓢꓴ ꓔꓯ ꓢꓰꓼ ꓔꓬ ꓠ ꓗꓷ ꓡꓰ ꓠꓬꓲ 15 ꓠꓬꓲ ꓕꓲ ꓠꓬꓲ ꓗꓪ ꓢꓲˍ ꓡꓰ ꓜꓲꓻ ꓡꓯꓽ ꓘꓳ ꓢꓲ ꓗꓹ ꓛꓲ ꓑꓮꓲ ꓬꓰˍ ꓡꓳ꓿ ꓖꓳ ꓡꓱ ꓠꓬꓲ ꓚꓬꓹ ꓟꓽ ꓙꓳˍ ꓟ ꓘꓹ ꓒꓱ ꓗꓪ ꓔꓬ ꓢꓴ ꓬꓴ-ꓔ ꓡ ꓞꓳ ꓐꓴˍ ꓟꓲ ꓱ-ꓓ-ꓣꓷ ꓟꓲ ꓔ ꓟ ꓦ ꓐ 14 ꓠꓬꓲ ꓗꓪ ꓗꓹ ꓛꓲ ꓑꓮꓲ ꓬꓰ ꓢꓲ ꓡꓯꓼ ꓫꓴ ꓖꓶ ꓡꓯꓽ ꓘꓳˍ ꓡꓳ꓿ 32 ꓝꓲꓸ ꓵ ꓢꓲ ꓕꓱ 9 ꓕꓱ 32 ꓝꓲꓸ ꓗꓪ ꓒꓴ-ꓡꓲ-ꓟꓷ ꓑꓯꓽ ꓬꓰ ꓠꓹ ꓟ ꓵ ꓢꓲ ꓕꓱ ꓡꓰ ꓐꓯ ꓞꓷꓹ ꓔ ꓟ ꓕꓵꓼ ꓪ ꓠꓬ ꓚꓵꓸ ꓟꓶ ꓓꓴ ꓕꓳ ꓶ ꓗꓪ ꓐꓳ ꓔ ꓡꓳ꓿ ꓕꓱ ꓟ ꓠꓬ ꓮꓸ ꓫꓵ ꓔꓯ ꓐꓯ ꓔꓬ ꓥ ꓐꓯ ꓕꓯ ꓠꓬ ꓵ ꓢꓲ ꓕꓱ ꓠꓬ ꓪ ꓔꓲ ꓟ ꓒꓬꓱꓼ ꓡ ꓗꓸ ꓠꓯꓸ ꓬꓲ ꓠꓲ ꓦꓵꓻ ꓪꓴꓽ ꓡ ꓟ ꓬꓲ ꓮꓸ ꓬꓲ ꓟ-ꓓꓱ-ꓘꓶꓻ ꓠꓽ ꓠꓲ ꓞꓳ ꓟꓳꓽ ꓒ ꓥ ꓢꓲ ꓠꓲ ꓟ-ꓓꓱ-ꓘꓶꓻ ꓠꓲ ꓵ ꓢꓲ ꓕꓱ ꓔꓯ ꓖꓳ ꓦꓵꓻ ꓪꓴꓽ ꓡ ꓢꓴ ꓟ ꓥꓳ꓿ ꓤ ꓟꓶ ꓡꓯꓸ ꓐꓴ ꓪ ꓔꓲ ꓵ ꓧ ꓫꓴ ꓵ ꓧ ꓫꓴ ꓬꓲ ꓦꓲ ꓢꓲ ꓟ ꓟꓸ ꓟꓽ ꓠ ꓢꓲ ꓠꓲ ꓧꓹ ꓩꓴ ꓕꓽ ꓪꓴꓸ ꓗꓪ ꓪ ꓔꓲ ꓟ ꓢꓲ ꓠ ꓗꓹ ꓬꓲ ꓓꓴ ꓟ ꓵ ꓢꓲ ꓕꓱ ꓔꓯ ꓢꓲ ꓪ ꓬꓲ ꓓꓴ ꓟ ꓥꓳ꓿ ꓕꓲ ꓠꓬꓲ ꓙꓳˍ ꓠꓬ ꓟ-ꓓꓱ-ꓘꓶ ꓠꓬ ꓪꓴ-ꓢ ꓔꓯ ꓡꓰ ꓣꓱꓽ ꓙˍ ꓟ ꓑꓶꓸ ꓓꓴ ꓪ ꓔꓲ ꓠꓯꓸ ꓘꓪ ꓓꓽ ꓠꓬꓲ ꓒ ꓕꓱ ꓟ ꓠꓬ ꓮꓽ ꓘꓶꓸ ꓠꓬꓲ ꓐꓴ ꓥ꓿ ꓬꓲ ꓔꓯ ꓪꓴꓸ ꓓꓵ ꓟꓽ ꓕꓵ ꓕꓱ ꓡꓱ ꓔ ꓟ ꓑꓶꓸ ꓓꓴ ꓕꓱ ꓟ ꓢꓯꓼ ꓠꓬꓽ ꓤꓲ ꓥ ꓟꓯ ꓢꓲ ꓞꓳ ꓟꓳꓽ ꓒ ꓟ ꓔꓯ ꓢꓰꓼ ꓠꓹ ꓟ ꓥꓪꓽ ꓞꓲ ꓛꓬ ꓟꓴˍ ꓟ ꓘꓶꓽ ꓛꓲ ꓬꓰ ꓘꓴ ꓕꓲ ꓕꓶꓻ ꓞꓳꓽ ꓔ ꓓꓴ ꓟ ꓵ ꓢꓲ ꓕꓱ ꓕꓳ ꓪ ꓢꓷꓸ ꓪ ꓓꓻ ꓥ꓿ ꓞꓳ ꓟꓳꓽ ꓒ ꓕꓱ ꓟ ꓔꓯ ꓓꓰꓽ ꓢꓰꓼ ꓖꓶ ꓠꓲꓹ ꓘꓪ ꓟꓽ ꓫꓵ꓿ ꓕꓱ ꓟ ꓠꓽ ꓦꓲ ꓐꓬꓱ ꓞꓳ ꓫꓵꓽ ꓥ ꓓ ꓑꓳꓸ ꓔꓯ ꓫꓬꓹ ꓫꓬꓹ ꓬꓲ ꓛꓳ ꓑ ꓞꓰꓹ ꓢꓰꓼ ꓓꓴ ꓢꓰꓼ ꓠꓽ ꓔ ꓐꓷ ꓐꓯ ꓓꓴ ꓟ ꓪꓴꓸ ꓡꓰ ꓚꓴꓽ ꓬꓲ ꓕꓲ ꓟ ꓓꓶꓽ ꓢꓲ ꓠꓲ ꓙꓵꓽ ꓗ ꓕꓲ ꓟ ꓫꓬꓹ ꓓꓳ ꓡ ꓪ꓿ ꓬꓲ ꓪꓽ ꓦ ꓐ ꓕꓲ ꓦ ꓐ ꓝꓰꓹ ꓢꓲ ꓠꓲ ꓕꓱ ꓕꓲ ꓦ ꓐ ꓱ ꓓ ꓣꓱ ꓟꓲ ꓔ ꓟ ꓦ ꓐ ꓕꓱ ꓕꓲ ꓟ ꓗꓪ ꓬꓲ-ꓢꓷ-ꓡꓰ ꓡ ꓞꓳ ꓞꓳ ꓑ ꓙꓽ ꓙꓽ ꓟꓶ ꓤ ꓮꓽ ꓙꓵ ꓔꓯ ꓫꓵꓻ ꓝꓲ ꓢꓰꓼ ꓩꓴ ꓗꓷ ꓐꓯˍ ꓟ ꓖꓳ ꓗꓪ ꓪ ꓔꓲ ꓠꓯꓸ ꓘꓪ ꓓꓽ ꓠꓬꓲ ꓒ ꓟ ꓠꓲ ꓕꓳ ꓶ ꓐꓳ ꓢꓲ ꓕꓲ ꓟꓵꓽ ꓡꓰ ꓕꓲ ꓟꓵꓽ ꓗꓪ ꓛꓱ ꓩꓴ ꓖꓴ ꓪ ꓙꓳ꓿ ꓮꓳ ꓓꓽ ꓠꓽ ꓠꓲ ꓪꓴꓸ ꓗꓪ ꓕꓱ ꓗꓪ ꓗꓹ ꓘꓶꓽ ꓦꓴ ꓠꓬꓹ ꓢꓴ ꓞꓳ ꓪꓴꓽ ꓒ ꓟ ꓢꓷꓸ ꓡꓰ ꓐꓷ ꓙꓳ꓿ ꓞꓳ ꓪꓴꓽ ꓒ ꓟ ꓢꓷꓸ ꓡꓰ ꓕꓽ ꓠꓽ ꓠꓲ ꓱꓹ ꓢꓴ ꓕꓱ ꓔꓯ ꓜꓲꓻ ꓡꓯꓽ ꓘꓳ ꓢꓲ ꓚꓳ ꓑꓸ ꓡꓰ ꓐꓯ ꓝꓲ ꓢꓲ ꓠꓲ ꓱꓹ ꓢꓴ ꓕꓱ ꓠꓴ ꓔꓯ ꓪ ꓔꓲ ꓟ ꓒꓬꓱꓼ ꓡ ꓝꓲˍ ꓟ ꓠꓬ ꓫꓵꓽ ꓪꓴ ꓕꓱ ꓟ ꓑꓶꓸ ꓓꓴ ꓥ ꓟꓽ ꓢꓷ꓿ ꓣꓳ ꓞꓳ ꓫꓵꓽ ꓥ ꓔ ꓑꓳꓸ ꓦꓲ ꓐꓬꓱ ꓡ ꓞꓳ ꓪꓴ-ꓢ ꓦ ꓡꓱ ꓢꓴ ꓥ ꓔ ꓑꓳꓸ ꓔꓯ ꓠꓽ ꓑ ꓫꓬꓸ ꓢꓰꓽ ꓠꓹ ꓟ ꓬꓲ ꓦꓬꓼ ꓬꓲ ꓠꓬꓽ ꓙꓵꓽ ꓝꓰꓹ ꓗꓷ ꓖꓴ ꓪ꓿ ꓕꓱ ꓟ ꓑꓶꓸ ꓓꓴ ꓠꓴ ꓔꓯ ꓪ ꓔꓲ ꓟ ꓗꓷ ꓡ ꓝꓲˍ ꓟꓽ ꓢꓲ ꓠꓴ ꓖꓶ ꓪ ꓔꓲ ꓔꓯ ꓮ ꓔꓯ ꓓꓰꓽ ꓠ ꓔ ꓥ꓾ ꓮ ꓡꓲ ꓕꓱ ꓠ ꓔ ꓖꓶ ꓕꓱ ꓡꓱ ꓮꓽ ꓕꓲ ꓕꓳ ꓠꓲ ꓢꓯꓼ ꓟꓬ ꓘꓶꓽ ꓗꓪ ꓛꓲˍ ꓪ ꓐꓰ ꓐꓯˍ ꓡꓳ꓿ ꓖꓳ ꓕꓯ ꓵ ꓢꓲ ꓕꓱ ꓠꓲ ꓐꓯ ꓖꓶˍ ꓟ ꓠꓬ ꓖꓳ ꓡꓱ ꓥ ꓥꓳ ꓐꓯ ꓠꓬ ꓥꓳ꓿ ꓢ ꓠꓬꓲ ꓢ ꓦꓬꓼ ꓜꓽ ꓓꓴ ꓚꓵꓸ ꓥꓪ ꓖꓶ ꓚꓵꓸ ꓓꓴ ꓥꓳ꓿ ꓥꓪ ꓔꓯ ꓣꓱꓽ ꓙ ꓢꓴ ꓚꓳ ꓑꓸ ꓚꓳ ꓟ ꓖꓼ ꓙꓵꓽ ꓚꓵꓸ ꓥ꓿ ꓣꓳ ꓦꓲ ꓐꓬꓱ ꓡ ꓞꓳ ꓮꓽ ꓙꓵ ꓜꓽ ꓕꓽ ꓜꓽ ꓬꓲꓻ ꓙꓰ ꓕꓽ ꓓꓳ ꓮꓸ ꓫꓵ ꓕꓽ ꓬꓰ ꓢ ꓠꓬꓲ ꓢ ꓦꓬꓼ ꓪꓴ-ꓢ ꓔꓯ ꓪꓽ ꓘꓴ ꓝꓴꓲ ꓬꓲ ꓖꓳ ꓕꓯ ꓢꓲ ꓪ ꓔꓲ ꓔꓬ ꓗꓪ ꓕꓱ ꓓꓴ ꓥꓳ ꓐꓯꓳ꓿ ꓖꓳ ꓕꓯ ꓢ ꓠꓬꓲ ꓢ ꓦꓬꓼ ꓗꓷ ꓗꓸ ꓠꓯꓸ ꓠꓬ ꓪ ꓔꓲ ꓔꓬ ꓗꓪ ꓵ ꓢꓲ ꓕꓱ ꓙꓰ ꓢꓲ ꓠꓲ ꓙꓰ ꓠꓬꓲ ꓕꓯ ꓪ ꓔꓲ ꓙꓵꓽ ꓓꓻ ꓟ ꓕꓱ ꓡꓰ ꓟꓳꓸ ꓡ ꓕꓽ ꓠꓬ ꓪꓴꓸ ꓗꓪ ꓙꓰ ꓢꓲ ꓠꓲ ꓫꓸ ꓪ ꓟ ꓕꓱ ꓕꓽ ꓠꓬ ꓪ ꓔꓲꓳ ꓠꓴ ꓠꓲꓹ ꓒꓴˍ ꓐꓷˍ ꓠꓬ ꓫꓸ ꓠꓯ ꓥꓪ ꓦꓲ ꓗꓪ ꓜꓽ ꓜꓽ ꓡꓯ ꓕꓱ ꓐꓯ ꓪ꓿ ꓜꓽ ꓟ ꓠꓬꓲꓽ ꓜꓽ ꓢ ꓜꓽ ꓪꓴꓸ ꓡꓰ ꓘꓴ ꓖꓶ ꓜꓽˍ ꓥ꓿ ꓪ ꓔꓲ ꓠꓲ ꓐꓯ ꓠꓬ ꓠꓴ ꓮꓸ ꓫꓵ ꓠꓴ ꓖꓶ ꓓꓰꓽ ꓡꓯ꓾ ꓥꓪ ꓗꓴꓷꓼ ꓮꓽ ꓙꓵ ꓖꓶ ꓠꓴ ꓔꓯ ꓖꓶˍ ꓥꓳ꓾ ꓥꓪ ꓗꓴꓷꓼ ꓕꓲ ꓐꓶꓽ ꓖꓶ ꓖꓶˍ ꓥꓳ ꓐꓯ ꓠꓴ ꓐꓯ ꓞꓷꓹ ꓔ ꓥ꓿ ꓖꓳ ꓖꓶ ꓟꓽ ꓥ ꓢꓲ ꓫꓸ ꓠꓯ ꓕꓲ ꓦꓬꓼ ꓖꓶ ꓠꓴ ꓠꓬꓲ ꓔꓲ ꓠꓵˍ ꓥꓳ ꓐꓯ ꓜꓽ ꓟ ꓜꓽ ꓡꓯ ꓐꓯ ꓕꓯ ꓪꓴꓸ ꓗꓪ ꓚꓳ ꓬꓲ-ꓢꓷ-ꓡꓰ ꓮꓽ ꓙꓵ ꓔꓯ ꓢꓰꓼ ꓠꓹ ꓟ ꓐꓳ ꓔ ꓟ ꯊꓳꓽ ꓟ ꓟꓸ ꓩꓴ ꓡ ꓪ꓿ ꓕꓱ ꓕꓱ ꓕꓲ ꓑꓶ ꓟ ꓑꓶꓸ ꓓꓴ ꓥꓪ ꓐꓰ ꓥꓪ ꓢꓯꓼ ꓟꓬ ꓔꓯ ꓚꓬꓴ ꓙ ꓡꓯ꓾ ꓥꓪ ꓢꓯꓼ ꓟꓬ ꓐꓰ ꓥꓪ ꓫꓵꓽ ꓥꓪ ꓪꓴꓽ ꓢꓯꓼ ꓟꓬ ꓔꓯ ꓚꓬꓴ ꓙ ꓡꓯ ꓐꓯ ꓔꓯ ꓬꓲ ꓠꓬ ꓦꓲ ꓐꓬꓱ ꓟ ꓪꓴꓸ ꓕꓯ ꓦꓲ ꓐꓬꓱ ꓞꓳ ꓫꓵꓽ ꓔꓯ ꓚꓬꓴ ꓙ ꓡ ꓠꓹ ꓟ ꯊꓳꓽ ꓶ ꓕꓱ ꓟ ꓟꓸ ꓩꓴ ꓡ ꓔꓯ ꓬꓲ ꓑ ꓕꓲ ꓗꓪ ꓔꓬ ꓟ ꓓꓽ ꓠꓬꓲ ꓟ ꓠꓲ ꓚꓴꓽ ꓬꓲ ꓓꓶꓽ ꓢꓲ ꓠꓲ ꓬꓲ ꓛꓳ ꓢꓰꓹ ꓠ ꓬꓰ ꓐꓷ ꓙꓳ꓿ ꓖꓳ ꓕꓲ ꓠꓬꓲ ꓗꓪ ꓐꓰ ꓖꓳ ꓕꓲ ꓠꓬꓲ ꓗꓪ ꓐꓰ ꓮ ꓡꓲ ꓪ ꓔꓲ ꓕꓵꓼ ꓪ ꓗꓪ ꓐꓰ ꓖꓳ ꓗꓪ ꓧ ꓟꓶ ꓠꓶ ꓔꓯ ꓠꓬ 50 ꓛꓬ ꓟꓴ ꓟ ꓘꓶꓽ ꓛꓲ ꓬꓲ ꓘꓴ ꓥꓳ ꓗꓷ ꓬꓲ ꓤ ꓞꓲ ꓫꓵꓸ ꓔꓯ ꓟꓲ ꓖꓳ ꓡꓱ ꓥꓳ ꓢꓰꓼ ꓗꓷ꓿ ꓖꓳ ꓕꓯ ꓠꓬ ꓪ ꓔꓲ ꓕꓵꓼ ꓪ ꓪ ꓔꓲ ꓠꓯꓸ ꓘꓪ ꓓꓽ ꓠꓬꓲ ꓟ ꓠꓬ ꓮꓽ ꓢꓳ ꓑꓸ ꓞꓳ ꓟꓳꓽ ꓒ ꓟ ꓕꓲ ꓧꓪꓹ ꓪ ꓔꓲ ꓠꓯꓸ ꓘꓪ ꓓꓽ ꓠꓬꓲ ꓗꓷ ꓡꓰ꓿ ꓖꓳ ꓕꓯ ꓖꓳ ꓟ ꓠꓲ ꓕꓲ ꓧꓪꓹ ꓕꓳ ꓟ ꓐꓳ ꓚꓱꓹ ꓪꓴ ꓢꓲ ꓠꓲ ꓬꓲ-ꓢꓷ-ꓡꓰ ꓠꓲ ꓥ ꓟꓲ ꓮ ꓗꓪ ꓢꓰꓼ ꓡ ꓠꓬ ꓖꓳ ꓗꓪ ꓛꓴꓽ ꓙꓳ ꓢꓴ ꓔꓯ ꓢꓰꓼ ꓓ ꓪ ꓐꓯˍ ꓟ ꓙꓵꓽ ꓪ ꓟ ꓙꓵꓽ ꓖꓶ ꓩꓴ ꓡ ꓕꓯ ꓬꓲ-ꓢꓷ-ꓡꓰ ꓐꓴ ꓠꓲ ꓢꓰꓼ ꓗꓷ ꓟ ꓛꓴꓽ ꓙꓳ ꓢꓴ ꓔꓯ ꓧꓪꓸ ꓡꓰˍ ꓟ ꓟꓬꓱ ꓓꓳꓽ ꓙꓳˍ ꓟ ꓦꓬꓼ ꓠꓬꓲ ꓓꓽ ꓟ ꓱ ꓓ ꓣꓷ ꓟꓲ ꓔ ꓟ ꓦ ꓐ 14 ꓠꓬꓲ 15 ꓠꓬꓲ ꓗꓪ ꓬꓲ ꓪꓽ ꓠꓬ ꓧꓪꓸ ꓡꓰˍ ꓟ ꓑꓮꓲ ꓑꓶꓸ ꓓꓴ ꓗꓹ ꓛꓲ ꓑꓮꓲ ꓬꓰ ꓠꓬꓲ ꓠꓲꓹ ꓒꓴ ꓑꓮꓲ ꓬꓰ ꓠꓬꓲ ꓕꓲ ꓜꓶꓻ ꓡꓰ ꓕꓲ ꓜꓶꓻ ꓢꓴ ꓵ ꓢꓲꓽ ꓕꓱˍ ꓐꓰ ꓟꓽ ꓓꓵ ꓘꓶ ꓗꓪ ꓐꓰ ꓕꓵꓼ ꓪ ꓖꓶ ꓢꓲ ꓓꓽ ꓠꓬꓲ ꓕꓵꓼ ꓪ ꓖꓶ ꓢꓲ ꓬꓲ ꓪꓽ ꓚ ꓟꓲꓽ ꓐꓳ ꓚꓲꓸ ꓕꓳ ꓶ ꓗꓪ ꓐꓳ ꓔ ꓥ ꓙꓳ꓿ ꓬꓲ-ꓢꓷ-ꓡꓰ ꓐꓴ ꓠꓬ ꓗꓸ ꓠꓯꓸ ꓟ ꓦꓬꓼ ꓠꓬꓲ ꓗꓪ ꓛꓲ ꓟꓶ ꓜ ꓗꓪ ꓛꓲ ꓬꓲ ꓖꓳ ꓡꓱ ꓐ-ꓐꓲ-ꓡꓶ ꓗꓴꓷꓼ ꓗꓪ ꓔꓬ ꓕꓯ ꓣꓳ ꓔꓯ ꓛꓴꓽ ꓙꓳ ꓢꓴ ꓔꓯ ꓢꓰꓼ ꓡ ꓕꓯ ꓪ ꓔꓲ ꓟ ꓵ ꓢꓲꓽ ꓕꓱ ꓗꓪ ꓐꓰ ꓣꓳ ꓔꓯ ꓚꓴꓽ ꓬꓲꓹ ꓪꓴ-ꓢ ꓡꓰ ꓚꓴꓽ ꓬꓲꓹ ꓖꓶ ꓡ ꓢꓲ ꓠꓲ ꓛꓴꓽ ꓙꓳ ꓢꓴ ꓔꓯ ꓧꓪꓸ ꓡꓰ ꓪ ꓐꓯ ꓢꓲ ꓠꓲ ꓗꓹ ꓛꓲˍ ꓟ ꓑꓮꓲ ꓠꓽ ꓠꓽ ꓠꓬꓲ ꓮꓸ ꓫꓵ ꓮ ꓟꓬ ꓟꓲ ꓔꓳꓹ ꓜꓳꓽ ꓮꓸ ꓫꓵ ꓔꓳꓹ ꓜꓳꓽˍ ꓥ ꓟꓲ ꓟꓲꓽ ꓟꓽ ꓬꓰ ꓬꓰ ꓗꓹ ꓛꓲ ꓠꓬꓲ ꓡꓯꓼ ꓫꓴ ꓖꓶ ꓡꓯꓽ ꓘꓳ ꓠꓬꓲ ꓠꓲꓹ ꓒꓴ ꓑꓮꓲ ꓕꓱ ꓡꓱ ꓬꓰˍ ꓥ ꓙꓳ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓮꓽ ꓠꓱ ꓗꓪ ꓟ ꓢꓯꓼ ꓧꓪꓽ ꓗꓳ ꓓꓱ ꓢꓯꓼ ꓟꓬ ꓔꓯ ꓚꓬꓴ ꓙˍ ꓟ ꓦꓬꓼ ꓠꓬꓲ ꓧꓪꓸ ꓡꓰˍ ꓟ ꓦꓬꓼ ꓠꓬꓲ ꓔꓯ ꓕꓲ ꓜꓶꓻ ꓡꓰ ꓕꓲ ꓜꓶꓻ ꓢꓴ ꓐꓱ ꓟꓽ ꓟꓲ ꓡꓰ ꓠꓹ ꓟ ꓑꓮꓲ ꓱ ꓓ ꓣꓷ ꓟꓲ ꓔ ꓟ ꓒꓴ ꓡꓰ ꓟꓶ ꓑꓮꓲ ꓕꓱ ꓡꓱ ꓐꓰ ꓝꓲꓸ ꓗꓷ ꓔ ꓟ ꓡꓰ ꓐꓰ ꓠꓬꓲꓸ ꓟꓲ ꓢꓲ ꓒꓽ ꓬꓰ-ꓢꓴ ꓠꓬ ꓣꓳ ꓐꓱ ꓶ ꓢ-ꓓꓯ ꓔꓯ ꓧꓪꓸ ꓡꓰˍ ꓟ ꓑꓮꓲ ꓫꓵꓻ ꓢꓲ ꓬꓰ-ꓢꓴ ꓫꓵꓻ ꓢꓲ ꓢꓯꓸ ꓡ ꓟ ꓠꓽ ꓗꓸ ꓠꓯꓸ ꓟꓲꓽ ꓕꓯ ꓙꓵꓻ ꓡ ꓕꓯ ꓐꓯˍ ꓟ ꓠꓬ ꓡꓱꓼ ꓜꓳ ꓬꓲ ꓖꓳ ꓟꓳˍ ꓡꓳ꓿ ꓠꓲꓽ ꓔꓯ ꓧꓪꓸ ꓡꓰꓳ꓾ ꓫꓵꓻ ꓢꓲꓽ ꓒ ꓔꓯ ꓧꓪꓸ ꓡꓰꓳ꓾ ꓧꓪꓸ ꓡꓰ ꓟ ꓑꓮꓲ ꓥ ꓠꓬ ꓛꓬꓼ ꓟꓵˍ ꓔꓳꓸ ꓗꓪ ꓣꓳ ꓔꓯ ꓠꓲꓽ ꓠꓲ ꓖꓳ ꓧꓳꓽ ꓬꓰ ꓠ ꓔ ꓓꓴ ꓟ ꓮꓽ ꓙꓵ ꓗꓪ ꓠꓲꓽ ꓡꓯꓼ ꓒꓯꓹ ꓗꓪ ꓐꓰ ꓚꓬꓴ ꓟꓶˍ ꓟ ꓑꓮꓲ ꓕꓱ ꓡꓱ ꓧꓶ ꓡꓰ ꓟ ꓑꓶꓸ ꓓꓴ ꓫꓵꓽ ꓠꓬꓲ ꓟ ꓬꓲ ꓪꓴꓸ ꓕꓲ ꓠꓬꓲ ꓠꓬ ꓢꓲ ꓒꓽ ꓬꓰ-ꓢꓴ ꓢꓯꓸ ꓬꓲꓼ ꓡꓳ꓿ ꓠꓬꓲꓸ ꓟꓲ ꓬꓰ-ꓢꓴ ꓔꓯ ꓙꓵꓻ ꓢꓲ ꓘꓳ ꓣꓴ ꓢꓴ ꓥ ꓕ ꓑꓳꓸ ꓠꓯ ꓢꓲ ꓒꓽ ꓬꓰ-ꓢꓴ ꓢꓯꓸ ꓬꓲꓼ ꓡ ꓟ ꓦꓬꓼ ꓠꓬꓲ ꓮ ꓟꓶ ꓢꓲ ꓒꓽ ꓦꓬꓼ ꓠꓬꓲ ꓐꓯˍ ꓟ ꓕꓱ ꓕꓲ ꓠꓬꓲ ꓔꓯ ꓮ ꓡꓲ ꓕꓲ ꓟꓵꓽ ꓗꓪ ꓔꓬ ꓢꓴ ꓥ ꓟꓲ ꓮꓽ ꓠꓱ ꓗꓪ ꓐꓰ ꓝꓲ ꓓꓴ ꓐꓴ ꓦꓬꓼ ꓠꓬꓲ ꓗꓪ ꓐꓰ ꓝꓸ ꓩꓴ ꓡ ꓢꓲ ꓕꓲ ꓜꓶꓻ ꓡꓰ ꓕꓲ ꓜꓶꓻ ꓣꓳ-ꓟ ꓡ ꓞꓳ ꓗꓸ ꓠꓯꓸ ꓟ ꓦ ꓡꓱ ꓢꓴ ꓥ ꓕ ꓑꓳꓸ ꓠꓬ ꓕꓲ ꓖꓳ ꓡꓱ ꓠꓬꓲꓸ ꓟꓲ ꓣꓳꓽ ꓠꓽ ꓔꓬ ꓟ ꓡꓰ ꓐꓰ ꓢꓲ ꓒꓽ ꓦꓬꓼ ꓠꓬꓲ ꓗꓪ ꓠꓽ ꓔꓬ ꓓꓴ ꓟ ꓥ ꓪ꓿ ꓖꓳ ꓟ ꓠꓬ ꓪꓴ-ꓢ ꓬꓲ ꓠꓲꓹ ꓡꓶꓽ ꓥ ꓡꓳ꓿ ꓟꓴꓽ ꓗꓪ ꓟꓲ ꓠꓯ ꓚꓰꓼ ꓢꓴ ꓢꓲ ꓒꓽ ꓢꓯꓸ ꓬꓲꓼ ꓡꓳ꓿ ꓢ-ꓓꓯ ꓔꓯ ꓧꓪꓸ ꓡꓰꓳ꓿ ꓧꓪꓸ ꓡꓰˍ ꓟ ꓑꓶꓸ ꓓꓴ ꓬꓲ ꓔꓯ ꓦ ꓡꓱ ꓢꓴ ꓐꓴ ꓠꓬ ꓬꓲ ꓔꓯ ꓟꓲ ꓓꓳꓽ ꓖꓶ ꓫꓱꓸ ꓖꓶ ꓪꓴꓸ ꓔꓶ ꓕꓱ ꓬꓲ ꓐꓯ ꓘꓶꓽ ꓔꓯ ꓢꓴ ꓕꓱ ꓡꓱ ꓬꓰˍ ꓟ ꓠꓬ ꓮꓽ ꓘꓶꓸ ꓬꓰ ꓒꓬꓸ ꓟ ꓥ ꓡꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓮ ꓟꓶ ꓕꓲ ꓠꓬꓲꓽ ꓦꓬꓼ ꓗꓪ ꓮꓽ ꓘꓶꓸ ꓞꓳ ꓤ ꓪꓽ ꓤ ꓐꓴ ꓓꓵꓽ ꓙ ꓚꓱꓹ ꓐꓯ ꓧꓳꓺ ꓡꓯꓽ ꓘꓳˍ ꓟ ꓠꓬ ꓠꓽ ꓦꓬꓼ ꓠꓬꓲ ꓗꓪ ꓠꓽ ꓐꓯˍ ꓟ ꓠꓬ ꓢꓲꓽ ꓫꓬ ꓕꓳ ꓶ ꓗꓪ ꓙꓳ ꓥ꓿ ꓢꓲ ꓒꓽ ꓦꓬꓼ ꓠꓬꓲ ꓗꓪ ꓠꓽ ꓐꓯˍ ꓟ ꓠꓬ ꓢꓲꓽ ꓫꓬ ꓕꓳ ꓶ ꓕꓲ ꓝꓲꓸ ꓡꓰ ꓟꓽ ꓙꓳ꓿ ꓬꓲ ꓕꓱ ꓡꓱ ꓐꓯ ꓢꓲ ꓠꓲ ꓮꓽ ꓘꓶꓸ ꓐꓯ ꓧꓳꓺ ꓡꓯꓽ ꓘꓳˍ ꓐꓷ꓿ ꓐꓯ ꓠꓲꓹ ꓫꓵˍ ꓟ ꓠꓬ ꓙꓵꓽ ꓗ ꓦꓬꓼ ꓠꓬꓲ ꓠꓬ ꓜꓽ ꓟꓸ ꓠꓱ ꓑꓱꓺ ꓢꓴ ꓥ꓿ ꓜꓽ ꓠꓱ ꓤ ꓢ ꓘꓳꓼ ꓟ ꓗꓪ ꓐꓰ ꓫꓵꓽ ꓘꓳꓼ ꓗꓪ ꓛꓲ ꓜꓽ ꓟꓸ ꓠꓱ ꓑꓱꓺˍ ꓟ ꓖꓳ ꓗꓪ ꓥꓳ꓿ ꓞꓲ ꓘꓳꓼ ꓗꓪ ꓐꓰ ꓗ ꓑꓳꓸ ꓠꓽ ꓟꓸ ꓟꓽ ꓛꓵ ꓡꓯ꓿ ꓞꓲꓼ ꓣꓳˍ ꓕꓯ ꓟꓸ ꓦ ꓟ ꓑꓶꓸ ꓓꓴ ꓮꓸ ꓫꓵ ꓡꓰ ꓬꓰ ꓗꓴꓸ ꓮꓸ ꓫꓵ ꓡꓰ ꓬꓰ ꓗꓴꓸ ꓕꓱ ꓡꓱ ꓒꓬꓱꓼ ꓡꓳ ꓟꓽ ꓥ ꓡ꓿ ꓖꓳ ꓠꓬꓲ ꓙꓵꓽ ꓗ ꓠꓬ ꓜꓽ ꓟꓸ ꓠꓱ ꓑꓱꓺ ꓢꓴ ꓟꓽ ꓜꓳꓽ ꓬꓰ ꓠꓬ ꓡꓳ ꓓꓰ ꓡꓳ꓾ ꓟꓽ ꓜꓳꓽ ꓬꓰ ꓠꓬ ꓓꓶꓽ ꓕꓱ ꓡꓱ ꓬꓰ ꓢꓲ ꓠꓲ ꓙꓵꓽ ꓗ ꓗꓪ ꓜꓶꓸ ꓜꓶꓸ ꓬꓰ ꓥ꓿ ꓮ ꓟꓶ ꓣꓱꓽ ꓛꓰ ꓦꓬꓼ ꓠꓬꓲ ꓗꓪ ꓠꓬ ꓞꓲ ꓪꓴꓽ ꓢꓴ ꓢꓷꓸ ꓢꓴ ꓣꓳ ꓠꓬ ꓙꓵꓽ ꓗ ꓠꓯꓸ ꓗꓪ ꓔꓬ ꓢꓴ ꓟꓽ ꓥ꓾ ꓣꓱꓽ ꓛꓰ ꓗꓪ ꓔꓬ ꓢꓴ ꓥ ꓡꓳ꓿ ꓖꓳ ꓥ ꓟ ꓑꓶꓸ ꓓꓴ ꓣꓳ ꓠꓲꓹ ꓟ ꓗꓪ ꓓꓵꓽ ꓙꓽ ꓢꓲ ꓣꓳ ꓢꓲ ꓒꓽ ꓔꓯ ꓠꓲꓹ ꓠꓵ ꓢꓲ ꓫꓵꓻ ꓗꓪ ꓐꓰ ꓢꓯꓸ ꓬꓲꓼ ꓡ ꓢ-ꓓꓯ ꓔꓯ ꓧꓪꓸ ꓡꓰ ꓧꓪꓸ ꓡꓰˍ ꓟ ꓑꓮꓲ ꓦꓬꓼ ꓠꓬꓲ ꓠꓯꓸꓼ ꓗꓪ ꓣꓳ ꓥ ꓟꓲ ꓚꓲ ꓛꓬ ꓧꓪꓽ ꓘꓴ ꓓꓵꓽ ꓟꓲꓽ ꓟꓽ ꓬꓲꓻ ꓬꓲ ꓕꓱ ꓡꓱ ꓐꓰ ꓪꓴ-ꓢ ꓔꓯ ꓫꓱꓸ ꓖꓶ ꓢꓲ ꓬꓲ ꓔꓯ ꓟꓲ ꓓꓳꓽ ꓖꓶ ꓬꓲ ꓟꓸ ꓟꓲ ꓢꓴ ꓪꓽ ꓘꓴ ꓙ ꓡꓯꓽ ꓘꓳ ꓕꓱ ꓡꓱ ꓬꓰˍ ꓟ ꓠꓬ ꓪꓴ-ꓢ ꓤ ꓠꓱ ꓐꓴ ꓮꓸ ꓧꓪꓽ ꓒꓴ ꓧꓪꓽ ꓠꓯ ꓥ ꓕ ꓑꓳꓸ ꓮ ꓡꓲ ꓕꓲ ꓟꓵꓽ ꓗꓪ ꓔꓬ ꓢꓲˍ ꓟꓲ ꓠꓴ ꓔꓯ ꓬꓲꓼ ꓐꓰ ꓐꓯ ꓟꓽ ꓛꓵ꓿ ꓖꓳ ꓡꓱ ꓕꓲ ꓧꓪꓹ ꓕꓲ ꓧꓪꓹ ꓓꓵꓽ ꓙ ꓠꓬꓲˍ ꓕꓯ ꓣꓳ ꓓꓵꓽ ꓙ ꓠꓬꓲ ꓞꓳ ꓤ ꓢꓷꓸ ꓔ ꓟ ꓕꓲˍ ꓟ ꓤ ꓠꓱ ꓐꓴ ꓠꓽ ꓐꓯ ꓠꓲꓹ ꓫꓸ ꓥꓳ ꓐꓯ ꓠꓬ ꓤ ꓟꓶ ꓤ ꓕꓲ ꓣꓳ ꓛꓳꓽ ꓒꓯꓹ ꓦꓲ ꓗꓪ ꓙꓰ ꓕꓯ ꓛꓳꓽ ꓒꓯꓹ ꓦꓲ ꓕꓱ ꓟ ꓗꓪ ꓘꓶꓻ ꓡꓶꓽ ꓟꓶ ꓘꓶꓻ ꓡꓶꓽ ꓢꓲ ꓡꓱ ꓟꓶ ꓢꓲ ꓡꓱ ꓛꓬ ꓐꓲ ꓘꓴ ꓕꓴ ꓔ ꓕꓽ ꓦꓲ ꓢꓲꓽ ꓝꓱ ꓟ ꓖꓶ ꓗꓪ ꓕꓲ ꓙꓳˍ꓿ ꓪ ꓓꓽ ꓠꓽ ꓠꓬ ꓡꓰ ꓬꓰ ꓠ ꓔ ꓠꓴ ꓔꓯ ꓢꓲꓹ ꓠꓽ ꓐꓯ ꓟꓽ ꓛꓵ꓿ ꓬꓲ ꓓꓽ ꓬꓲ ꓕꓱ ꓡꓱ ꓢꓲꓽ ꓫꓬ ꓫꓬ ꓕꓱ ꓡꓱ ꓬꓰ ꓩꓴ ꓡ ꓥꓳ꓿ ꓳꓸ ꓟ ꓠꓬ ꓕꓲˍ ꓟ ꓳꓸ ꓡꓰ ꓣꓱꓽ ꓛꓰ ꓦꓬꓼ ꓠꓬꓲ ꓗꓪ ꓔꓬ ꓟ ꓪꓴ-ꓢ ꓤ ꓠꓱ ꓐꓴ ꓠꓬ ꓳꓸ ꓡꓰ ꓥ ꓫꓵꓽ꓿ ꓠꓴ ꓔꓯ ꓟꓽ ꓓ ꓟꓽ ꓢ ꓙꓲꓻ ꓙꓲꓻ ꓛꓳ ꓕꓴ ꓡꓰ ꓕꓴ ꓕꓱ ꓡꓱ ꓬꓰ ꓠ ꓔ ꓖꓳ ꓡꓱ ꓬꓰ ꓠ ꓔ ꓐꓯ ꓟꓽ ꓛꓲ ꓟ ꓦꓬꓼ ꓠꓬꓲ ꓥ꓿ ꓮꓽ ꓠꓱ ꓗꓪ ꓟ ꓬꓲ-ꓢꓷ-ꓡꓰ ꓡ ꓞꓳ ꓐꓴ ꓠꓬ ꓙꓵꓽ ꓗ ꓦꓬꓼ ꓠꓬꓲ ꓗꓪ ꓥ ꓟ ꓑꓶꓸ ꓓꓴ ꓮꓽ ꓬꓲꓼ ꓐꓴ ꓔꓯ ꓡꓰ ꓖꓳ ꓡꓱ ꓬꓰ ꓕꓽ ꓖꓳ ꓡꓱ ꓬꓰ ꓡꓯ꓿ ꓮꓽ ꓬꓲꓼ ꓔꓯ ꓡꓰ ꓠꓲ ꓮ ꓧꓹ ꓩꓴ ꓘꓴꓽ ꓕꓽ ꓠꓽ ꓮꓽ ꓐꓽ ꓠꓲꓹ ꓓꓶꓹ ꓚꓰꓼ ꓟ ꓥ ꓠꓬꓲ ꓤꓳ ꓠꓴ ꓖꓶ ꓕꓽ ꓘꓴꓽ ꓟꓽ ꓐꓯ ꓟ ꓠꓬꓲ ꓔꓯ ꓐꓲꓽ ꓟ ꓠꓯ ꓠꓬ ꓙꓵꓽ ꓗ ꓗꓪ ꓟ ꓡ ꓞꓳ ꓐꓴ ꓔꓯ ꓟꓸ ꓗꓷ ꓪ꓿ ꓪꓴꓸ ꓕꓯ ꓣꓳ ꓠꓯꓹ ꓪꓴꓸ ꓟ ꓔꓯ ꓔꓱꓹ ꓠꓬꓲ ꓢꓲ ꓮ ꓠꓽ ꓣꓳ ꓟꓲꓽ ꓕꓯ ꓗꓪ ꓙꓰ ꓗꓷ ꓢꓴ ꓙꓵꓻ ꓠꓲꓹ ꓙꓳ ꓢꓴ ꓐꓴ ꓔꓯ ꓪꓴ-ꓢ ꓕꓱ ꓡꓱ ꓬꓰ ꓕꓽ ꓠꓲꓹ ꓒꓴ ꓥ꓾ ꓕꓱ ꓡꓱ ꓬꓰ ꓕꓽ ꓟꓽ ꓠꓲꓹ ꓒꓴ ꓐꓷ ꓡꓯ ꓐꓯ ꓢꓲ ꓠꓲ ꓠꓬꓲꓸ ꓟꓲ ꓣꓳ ꓠꓬ ꓖꓳ ꓟ ꓗꓪ ꓐꓰ ꓣꓳ ꓢꓳ ꓣꓴ ꓓꓴ ꓥ ꓪ꓿ ꓖꓳ ꓡꓱ ꓥ ꓠꓬꓲ ꓠꓬꓲꓸ ꓟꓲ ꓧꓪꓽ ꓖꓳ ꓓꓱ ꓗꓪ ꓚꓬꓴ ꓙ ꓢꓴ ꓢꓯꓼ ꓟꓬ ꓚꓬꓴ ꓙ ꓟ ꓒꓴ-ꓡꓲ-ꓟꓷ ꓑꓯꓽ ꓗꓪ ꓱ-ꓢꓲ-ꓕꓱ ꓦꓬꓼ ꓠꓬꓲ ꓗꓪ ꓕꓲ ꓜꓶꓻ ꓡꓰ ꓕꓲ ꓜꓶꓻ ꓢꓴ ꓐꓱ ꓶ ꓒꓵꓽ ꓢꓲ ꓠꓲ ꓒꓵꓽ ꓛꓳˍ ꓟ ꓡꓰ ꓐꓰ ꓠꓻ ꓡꓳꓸ ꓢꓲ ꓠꓲ ꓠꓽ ꓘꓳꓼ ꓠꓽˍ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓪꓴ-ꓢ ꓤ ꓠꓱ ꓐꓴ ꓠꓽ ꓣꓳ ꓢꓲ ꓒꓽ ꓣꓳ ꓐꓱ ꓶ ꓫꓵꓻ ꓢꓲ ꓢꓯꓸ ꓬꓲꓼ ꓡ ꓟ ꓦꓬꓼ ꓠꓬꓲ ꓗꓪ ꓠꓽ ꓮ ꓡꓲ ꓥ ꓟꓲ ꓠꓽ ꓙꓲꓽ ꓙꓳˍ ꓟ ꓠꓬ ꓪꓴ-ꓢ ꓕꓳ ꓶ ꓗꓪ ꓑꓲꓹ ꓑꓲ ꓡꓰ ꓣꓳ ꓔꓯ ꓐꓯ ꓖꓶ ꓡ꓿ ꓖꓳ ꓡꓱ ꓥ ꓟ ꓑꓶꓸ ꓓꓴ ꓟꓽ ꓓ ꓟꓽ ꓢ ꓮꓽ ꓘꓶꓹ ꓣꓳ ꓚꓲˍ ꓟ ꓪꓴ-ꓢ ꓕꓳ ꓶ ꓗꓪ ꓙꓳˍ ꓟ ꓕꓱ ꓫꓵꓽ ꓠꓯꓸꓼ ꓗꓪ ꓬꓲ ꓜꓲꓽ ꓐꓰ ꓧꓪꓸ ꓛꓲꓽ ꓢꓲ ꓠꓬꓲ ꓣꓳ ꓐꓴ ꓠꓬ ꓥ ꓟꓲ ꓮꓽ ꓘꓶꓹ ꓟꓲꓽ ꓓꓽ ꓟ ꓬꓲ ꓫꓵꓹ ꓙꓽ ꓘꓶꓸ ꓞꓹ ꓟ ꓟꓲ ꓔꓲ ꓟꓽ ꓗꓷ ꓡꓰˍ ꓕꓯ ꓠꓬ ꓢꓲ ꓒꓽ ꓦꓬꓼ ꓠꓬꓲ ꓗꓪ ꓠꓬ ꓮꓽ ꓔꓳ ꓦ ꓦ ꓟꓴꓽ ꓔꓲ ꓠꓲ ꓕꓽ ꓗꓷ ꓡꓰ ꓝꓲ꓿ ꓮ ꓡꓲ ꓥ ꓟꓲ ꓐ ꓡ ꓔ ꓑꓳꓸ ꓢꓯꓼ ꓕꓵꓼ ꓢꓲ ꓪꓴ-ꓢ ꓔꓯ ꓠꓲꓹ ꓠꓵˍ ꓟ ꓑꓶꓸ ꓓꓴ ꓢꓲ ꓒꓽ ꓔꓯ ꓠꓲꓹ ꓠꓵˍ ꓟ ꓑꓶꓸ ꓓꓴ ꓠꓽ ꓦꓬꓼ ꓠꓬꓲ ꓕꓱ ꓟ ꓔꓯ ꓥ ꓟꓲ ꓮꓽ ꓘꓶꓸ ꓒꓵꓽ ꓢꓲ ꓠꓽ ꓪ ꓠꓹ ꓟ ꓠꓽ ꓪꓴ-ꓢ ꓠꓲꓹ ꓡꓶꓽ ꓥ ꓐꓷ꓿ ꓠꓽ ꓦꓬꓼ ꓠꓬꓲ ꓔꓯ ꓟꓽ ꓠꓹ ꓕꓽ ꓪꓴ-ꓢ ꓠꓲꓹ ꓟ ꓦꓶ ꓡ ꓢꓲ ꓪꓴ-ꓢ ꓠꓲ ꓟꓸ ꓙꓽˍ ꓐꓷ꓿ ꓮꓽ ꓠꓱ ꓣꓳ ꓟꓲꓽ ꓕꓯꓽ ꓢꓲ ꓗꓪ ꓗꓳꓸ ꓡ ꓢꓴ ꓐꓱ ꓐꓱ ꓶˍ ꓟꓲ ꓕꓱ ꓡꓱ ꓔ ꓥꓳ꓿ ꓖꓳ ꓡꓱ ꓠꓬꓲ ꓠꓬꓲꓸ ꓟꓲ ꓣꓳ ꓪꓴ-ꓢ ꓤ ꓠꓱ ꓐꓴ ꓠꓬ ꓮꓽ ꓬꓲꓼ ꓔꓯ ꓡꓰ ꓠꓲ ꓕꓱ ꓡꓱ ꓬꓰ ꓕꓽ ꓓꓶꓽˍ ꓥ꓾ ꓮꓽ ꓙꓵ ꓐꓴ ꓔꓯ ꓡꓰ ꓕꓱ ꓬꓰ ꓕꓽ ꓓꓶꓽˍ ꓥ꓿ ꓦꓬꓼ ꓣꓳ ꓪꓴꓸ ꓡꓰ ꓕꓽ ꓬꓰ ꓡꓯ ꓟ ꓮꓽ ꓐꓽ ꓠꓲꓹ ꓓꓶꓽ ꓡ ꓠꓲ ꓮꓽ ꓠꓱ ꓬꓲ-ꓢꓷ-ꓡꓰ ꓦ ꓡꓱ ꓔꓬ ꓟ ꓖꓶ ꓪꓴ-ꓢ ꓖꓳ ꓟ ꓥꓳ꓿ ꓠꓬꓲꓸ ꓟꓲ ꓣꓳ ꓦ ꓡꓱ ꓔꓬ ꓟ ꓖꓶ ꓖꓳ ꓕꓲ ꓣꓳˍ ꓡꓰ ꓥ ꓪ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬꓲꓸ ꓟꓲ ꓟꓶꓼ ꓘꓶꓽ ꓗꓪ ꓢꓯꓼ ꓖꓶ ꓗꓷ ꓟ ꓠꓬ ꓠꓽ ꓘꓳꓼ ꓠꓽ ꓠꓬꓲ ꓪꓴ-ꓢ ꓙꓵꓹ ꓪꓴ-ꓢ ꓐꓱ ꓶ ꓝꓰꓺ ꓔ ꓟ ꓬꓲ ꓠꓬꓲ ꓕꓱ ꓟ ꓔꓯ ꓥ ꓟꓲ ꓣꓳ ꓠꓲ ꓟꓽ ꓦꓴ ꓪ ꓡꓰ ꓠꓹ ꓟ ꓟꓲ ꓮꓽ ꓘꓶꓹ ꓣꓳ ꓚꓵꓸ ꓫꓵꓽ ꓔꓲ ꓥ ꓐꓷ ꓐꓯ ꓢꓲ ꓢꓯꓼ ꓖꓶ ꓙ ꓡꓯꓽ ꓧꓪ ꓟ ꓟꓸ ꓟꓲ ꓠꓬ ꓕꓱ ꓗꓪ ꓥꓳ꓿